ꓮꓽ ꓢꓲ ꓧꓪ ꓧꓪ ꓠꓬꓲ ꓠꓬꓲ ꓥ ꓟꓲ ꓓꓴ ꓓꓴ ꓤ ꓗꓹ ꓟ ꓧꓪ ꓩꓴ ꓥ ꓫꓬ ꓕꓱ ꓘꓶꓽ ꓔꓯ ꓣꓳ ꓢꓴ ꓓꓴ ꓥ ꓪ꓿ ꓬꓲ ꓪꓴꓸ ꓕꓲ ꓘꓶꓽ ꓣꓳ ꓢꓴ ꓓꓴ ꓠꓽ ꓠꓲ Let us know ꓥꓪ ꓠꓴꓽ ꓔꓯ ꓢꓷꓸ ꓡ ꓝꓲ ꓐꓯˍ ꓟ ꓥ ꓪ ꓠꓯ꓾ Let us know ꓥꓪ ꓠꓴꓽ ꓔꓯ ꓢꓷꓸ ꓡ ꓝꓲ꓾ Let them know ꓬꓲ ꓪꓽ ꓔꓯ ꓢꓷꓸ ꓡꓰ ꓝꓲ꓾ ꓥ ꓠꓬꓲ ꓬꓲ ꓪꓽ ꓔꓯ ꓢꓷꓸ ꓝꓲ ꓐꓯˍ ꓟ ꓥ ꓪ ꓠꓯ꓾ Let them know ꓬꓲ ꓪꓽ ꓔꓯ ꓢꓷꓸ ꓝꓲ꓿ ꓥ ꓠꓬꓲ ꓥꓪ ꓔꓯ ꓢꓷꓸ ꓡ ꓝꓲ ꓐꓯ ꓐꓯ ꓠꓲ Let me know ꓥꓪ ꓔꓯ ꓢꓷꓸ ꓡ ꓝꓲ ꓥꓳ ꓠꓯ꓾ Let me know ꓥꓪ ꓔꓯ ꓢꓷꓸ ꓡ ꓝꓲ ꓐꓯˍ ꓟ ꓥ ꓪ ꓥꓳ ꓠꓯ꓾ ꓕꓲ ꓟꓽ ꓟꓽ ꓞꓲ Let him know ꓬꓲ ꓔꓯ ꓢꓷꓸ ꓡꓰ ꓝꓲ ꓥꓳ ꓠꓯ꓾ Let him know ꓬꓲ ꓔꓯ ꓢꓷꓸ ꓡꓰ ꓝꓲ꓾ Let her know ꓟꓶ ꓬꓲ ꓔꓯ ꓢꓷꓸ ꓡꓰ ꓝꓲ ꓐꓯˍ ꓟ ꓥ ꓪ ꓥꓳ ꓠꓯ꓾ Let her know ꓟꓶ ꓬꓲ ꓔꓯ ꓢꓷꓸ ꓡꓰ ꓝꓲ ꓐꓯˍ ꓟ ꓥ ꓪ꓿ ꓕꓲ ꓟꓽ ꓟꓽ ꓞꓲ Don't let him know ꓬꓲ ꓔꓯ ꓕꓽ ꓢꓷꓸ ꓡꓰ ꓝꓲ ꓐꓯˍ ꓟ ꓥ ꓪ ꓥꓳ ꓠꓯ꓾ Don't let him know ꓬꓲ ꓔꓯ ꓕꓽ ꓢꓷꓸ ꓡꓰ ꓝꓲ꓾ Don't let her know ꓟꓶ ꓬꓲ ꓔꓯ ꓕꓽ ꓢꓷꓸ ꓡꓰ ꓝꓲ ꓐꓯˍ ꓟ ꓥ ꓪ ꓥꓳ ꓠꓯ꓾ Don't let her know ꓟꓶ ꓬꓲ ꓔꓯ ꓕꓽ ꓢꓷꓸ ꓡꓰ ꓝꓲ ꓐꓯˍ ꓟ ꓥꓳ꓿ Let me go inside ꓐꓯ ꓓꓽ ꓠꓲ ꓥꓪ ꓔꓯ ꓬꓲ ꓘꓴꓽ ꓗꓪ ꓙꓰ ꓝꓲ ꓡꓯ ꓐꓰ ꓐꓯˍ ꓟ ꓥꓳ ꓠꓯ꓾ Let me go inside꓾ inside ꓐꓯ ꓓꓽ ꓬꓲ ꓘꓴꓽ ꓗꓪ ꓐꓯˍ ꓟ ꓥ ꓪ ꓠꓯ꓾ ꓥꓪ ꓔꓯ ꓬꓲ ꓘꓴꓽ ꓗꓪ ꓙꓰ ꓝꓲ ꓡꓯ꓿ Let me pray ꓥꓪ ꓔꓯ ꓪꓽ ꓘꓴ ꓝꓲ ꓡꓯ ꓐꓯˍ ꓟ ꓥ ꓪ ꓠꓯ꓾ Let me pray ꓥꓪ ꓔꓯ ꓪꓽ ꓘꓴ ꓝꓲ ꓡꓯ꓿ Let me do this ꓕꓱ ꓟ ꓥꓪ ꓔꓯ ꓬꓰ ꓝꓲ ꓡꓯ ꓐꓯˍ ꓟ ꓥ ꓪ ꓠꓯ꓾ Let me do this ꓕꓱ ꓟ ꓥꓪ ꓔꓯ ꓬꓰ ꓝꓲ ꓡꓯ꓿ Don't let him come here ꓬꓲ ꓔꓯ ꓕꓱ ꓗꓪ ꓕꓽ ꓡ ꓝꓲ ꓐꓯˍ ꓟ ꓥ ꓪ ꓠꓯ꓾ Don't let him come here ꓬꓲ ꓔꓯ ꓕꓱ ꓗꓪ ꓕꓽ ꓡ ꓝꓲ꓿ Don't let them come inside ꓬꓲ ꓪꓽ ꓔꓯ ꓘꓴꓽ ꓗꓪ ꓕꓽ ꓡ ꓝꓲ ꓐꓯˍ ꓟ ꓥ ꓪ ꓠꓯ꓾ Don't let them come inside ꓬꓲ ꓪꓽ ꓔꓯ ꓘꓴꓽ ꓗꓪ ꓕꓽ ꓡ ꓝꓲ꓿ Let me check ꓥꓪ ꓔꓯ ꓚꓵ ꓚ ꓠꓬꓲ ꓝꓲ ꓡꓯ ꓐꓯˍ ꓟ ꓥ ꓪ ꓠꓯ꓾ ꓜꓳꓽ ꓟꓴ ꓜꓳꓽ ꓥ ꓠꓬ ꓮ ꓡꓲ ꓗꓷ ꓟꓽ ꓗꓷ ꓟ ꓥꓪ ꓔꓯ ꓚꓵ ꓚ ꓠꓬꓲ ꓝꓲ ꓡꓯ꓾ ꓠꓹ ꓠꓬꓲ ꓝꓲ ꓡꓯ꓾ ꓧꓪ ꓟꓲ ꓝꓲ ꓡꓯ꓾ ꓟꓲ ꓠꓬꓲ ꓝꓲ ꓡꓯ ꓐꓯ ꓓꓽ ꓠꓲ Let me check ꓥꓪ ꓠꓯ ꓥꓪ ꓔꓯ ꓚꓵ ꓚ ꓝꓲ ꓡꓯ꓾ ꓥꓪ ꓔꓯ ꓠꓬꓲ ꓠꓹ ꓝꓲ ꓡꓯ ꓐꓯˍ ꓟ ꓥ ꓪ꓿ ꓚꓵ ꓚ ꓝꓲ ꓡꓯ ꓐꓯˍ ꓟ ꓥ ꓠꓯ꓾ Let me play ꓥꓪ ꓔꓯ ꓡꓳ ꓖꓪ ꓝꓲ ꓡꓯ ꓐꓯˍ ꓟ ꓥ ꓪ ꓠꓯ꓾ Let me play ꓥꓪ ꓔꓯ ꓡꓳ ꓖꓪ ꓝꓲ ꓡꓯ꓿ Let them teach ꓬꓲ ꓪꓽ ꓔꓯ ꓟꓸ ꓝꓲ ꓐꓯˍ ꓟ ꓥ ꓪ ꓠꓯ꓾ Let them teach ꓬꓲ ꓪꓽ ꓔꓯ ꓟꓸ ꓝꓲ꓿ Let us go with them ꓬꓲ ꓪꓽ ꓐꓰ ꓕꓲ ꓪꓺꓼ ꓥꓪ ꓠꓴꓽ ꓔꓯ ꓙꓰ ꓝꓲ ꓡꓯ ꓐꓯˍ ꓟ ꓥ ꓪ ꓠꓯ꓾ Let us go with them ꓬꓲ ꓪꓽ ꓔꓯ ꓐꓰ ꓕꓲ ꓪꓺꓼ ꓥꓪ ꓔꓯ ꓙꓰ ꓝꓲ ꓡꓯ ꓐꓯˍ ꓟ ꓥꓳ꓿ Let me sleep ꓥꓪ ꓔꓯ ꓬꓲꓼ ꓟꓶ ꓝꓲ ꓡꓯ꓿ Let me sleep ꓥꓪ ꓔꓯ ꓬꓲꓼ ꓟꓶ ꓝꓲ ꓡꓯ ꓐꓯˍ ꓟ ꓥꓳ ꓠꓯ꓾ Let them take rest ꓥꓳ ꓠꓯ ꓬꓲ ꓪꓽ ꓔꓯ ꓪꓴꓽ ꓧꓶ ꓠꓽ ꓝꓲ ꓐꓯˍ ꓟ ꓥ ꓪ ꓠꓯ꓾ Let them relax ꓐꓯ ꓖꓶ ꓐꓯ ꓓꓻ ꓥꓳ ꓥ꓿ Let them relax ꓥ ꓠꓬ Let them take rest ꓬꓲ ꓪꓽ ꓔꓯ ꓪꓴꓽ ꓧꓶ ꓠꓽ ꓝꓲ ꓐꓯˍ ꓟ ꓥꓳ꓿ Let me go first. ꓥꓪ ꓔꓯ ꓧꓶꓸ ꓕꓯ ꓙꓰ ꓝꓲ ꓡꓯ꓿ Let me go first. ꓥꓪ ꓔꓯ ꓧꓶꓸ ꓕꓯ ꓙꓰ ꓝꓲ ꓡꓯ ꓐꓯˍ ꓟ ꓥ ꓥꓳ ꓠꓯ꓿ Let him come. ꓬꓲ ꓔꓯ ꓡ ꓝꓲ꓾ ꓜꓽ ꓑ ꓤ ꓬꓲ ꓔꓯ ꓡ ꓝꓲ ꓐꓯˍ ꓟ ꓥ ꓥꓳ ꓠꓯ꓿ Let him come. ꓬꓲ ꓔꓯ ꓡ ꓝꓲ꓿ Let her speak. ꓟꓶ ꓬꓲ ꓔꓯ ꓫꓸ ꓕꓱ ꓝꓲ ꓐꓯˍ ꓟ ꓥ ꓥꓳ ꓠꓯ꓿ Let her speak. ꓬꓲ ꓔꓯ ꓫꓸ ꓕꓱ ꓝꓲ꓿ Let them eat. ꓬꓲ ꓪꓽ ꓔꓯ ꓜꓽ ꓝꓲ꓿ Let them eat. ꓬꓲ ꓪꓽ ꓔꓯ ꓜꓽ ꓝꓲ꓿ Let me study. ꓥꓪ ꓔꓯ ꓕꓳ ꓢꓳ ꓝꓲ ꓡꓯ ꓐꓯˍ ꓟ ꓥ ꓥꓳ ꓠꓯ꓿ Let me study. ꓥꓪ ꓔꓯ ꓕꓳ ꓢꓳ ꓝꓲ ꓡꓯ꓿ Let us sing a song. ꓥꓪ ꓠꓴꓽ ꓔꓯ ꓟꓴꓽ ꓖꓪ ꓕꓲ ꓚꓱꓹ ꓖꓪ ꓝꓲ ꓡꓯ ꓐꓯˍ ꓟ ꓥ ꓥꓳ ꓠꓯ꓿ Let us sing a song. ꓥꓪ ꓠꓴꓽ ꓔꓯ ꓟꓴꓽ ꓖꓪ ꓕꓲ ꓚꓱꓹ ꓖꓪ ꓝꓲ ꓡꓯ꓿ They will let you know. ꓬꓲ ꓪꓽ ꓡꓰ ꓠꓴ ꓔꓯ ꓢꓷꓸ ꓡ ꓝꓲˍ ꓥꓳ ꓐꓯˍ ꓟ ꓥ ꓥꓳ ꓠꓯ꓿ They will let you know. ꓬꓲ ꓪꓽ ꓠꓴ ꓔꓯ ꓢꓷꓸ ꓡ ꓝꓲˍ ꓥꓳ꓿ Let me teach him. ꓥꓪ ꓔꓯ ꓬꓲ ꓔꓯ ꓟꓸ ꓝꓲ ꓡꓯ ꓐꓯˍ ꓟ ꓥ ꓥꓳ ꓠꓯ꓿ ꓜꓽ ꓑ ꓤ ꓬꓲ ꓔꓯ ꓥꓪ ꓔꓯ ꓟꓸ ꓝꓲ ꓡꓯ ꓐꓯ ꓕꓯ ꓠꓲ꓾ Let me teach him. ꓥꓪ ꓔꓯ ꓬꓲ ꓔꓯ ꓟꓸ ꓝꓲ ꓡꓯ ꓐꓯˍ ꓟ ꓥꓳ꓿ ꓕꓲ ꓟꓸ ꓟꓽ ꓞꓲ꓾ Let him play football. ꓬꓲ ꓔꓯ ꓐꓲ ꓡꓳꓸ ꓑꓲꓹ ꓝꓲ ꓡꓳ ꓖꓪ ꓝꓲ ꓐꓯˍ ꓟ ꓥ ꓥꓳ ꓠꓯ꓿ Let him play football. ꓬꓲ ꓔꓯ ꓐꓲ ꓡꓳꓸ ꓡꓳ ꓖꓪ ꓝꓲ꓿ Let me know later. ꓥꓪ ꓔꓯ ꓮꓽ ꓙ ꓢꓷꓸ ꓡ ꓝꓲ ꓐꓯˍ ꓟ ꓥ ꓥꓳ ꓠꓯ꓿ ꓦ ꓑ ꓢꓷꓸ ꓡ ꓝꓲ ꓥ ꓠꓬ ꓮꓽ ꓙ ꓢꓷꓸ ꓡ ꓝꓲ ꓐꓯˍ ꓟ ꓥꓳ꓿ Let me know later ꓥꓳ ꓠꓯ꓿ ꓥꓪ ꓔꓯ ꓮꓽ ꓙ ꓢꓷꓸ ꓡ ꓝꓲ꓿ Let me work. ꓥꓪ ꓔꓯ ꓟꓲꓽ ꓬꓲ ꓝꓲ ꓡꓯ꓿ Let me work. ꓥꓪ ꓔꓯ ꓟꓲꓽ ꓬꓲ ꓝꓲ ꓡꓯ ꓐꓯˍ ꓟ ꓥ ꓥꓳ ꓠꓯ꓿ Let me work here. ꓥꓪ ꓔꓯ ꓕꓲ ꓗꓪ ꓟꓲꓽ ꓬꓲ ꓝꓲ ꓡꓯ꓿ Let me work here. ꓥꓪ ꓔꓯ ꓗꓪ ꓬꓲ ꓟꓲꓽ ꓬꓲ ꓝꓲ ꓡꓯ ꓐꓯˍ ꓟ ꓥ ꓥꓳ ꓠꓯ꓿ ꓕꓲ ꓟꓸ ꓟꓽ ꓞꓲ ꓣꓳ ꓢꓴ ꓓꓴ ꓠꓲ꓾ Let me tell a story. ꓥꓪ ꓔꓯ ꓚ ꓟꓲꓽ ꓕꓲ ꓚꓱꓹ ꓟꓸ ꓝꓲ ꓡꓯ ꓚ ꓝꓲ ꓡꓯ ꓐꓯˍ ꓟ ꓥ ꓥꓳ ꓠꓯ꓿ Let me tell a story ꓥꓳ ꓠꓯ꓿ ꓥꓪ ꓔꓯ ꓚ ꓟꓲꓽ ꓕꓲ ꓚꓱꓹ ꓚ ꓝꓲ ꓡꓯ ꓐꓯ ꓟꓸ ꓟ ꓥ ꓥꓳ ꓠꓯ꓿ Let them go. ꓬꓲ ꓪꓽ ꓔꓯ ꓙꓰ ꓝꓲ꓿ Let them come here. ꓬꓲ ꓪꓽ ꓔꓯ ꓕꓲ ꓗꓪ ꓡ ꓝꓲ ꓐꓯˍ ꓟ ꓥ ꓥꓳ ꓠꓯ꓿ Let them come here. ꓬꓲ ꓪꓽ ꓔꓯ ꓕꓲ ꓗꓪ ꓡ ꓝꓲ꓿ Let us enjoy. ꓥꓪ ꓠꓴꓽ ꓔꓯ ꓗꓹ ꓛꓲ ꓥ ꓠꓬꓲ ꓠꓲꓹ ꓛꓵꓽ ꓝꓲ ꓡꓯ ꓐꓯˍ ꓟ ꓥ ꓥꓳ ꓠꓯ꓿ ꓬꓲ ꓟꓶ ꓕꓲ ꓘꓶꓽ ꓣꓳ ꓢꓴ ꓓꓴ ꓠꓽ ꓠꓲ꓾ Let him do. ꓬꓲ ꓔꓯ ꓬꓰ ꓝꓲ ꓐꓯˍ ꓟ ꓥ ꓥꓳ ꓠꓯ꓿ Let him do. ꓬꓲ ꓔꓯ ꓬꓰ ꓝꓲ꓿ ꓡ ꓠꓹ ꓟ ꓗꓪ ꓥ ꓟꓲ ꓡꓯꓼ ꓫꓵ ꓟꓸ ꓝꓸ ꓩꓴ ꓡ ꓥꓳ꓿ ꓮꓽ ꓙꓵ ꓢꓴ ꓧꓪ ꓧꓪ ꓔꓬ꓿